ꓮꓽ ꓙꓵ ꓢꓴ ꓧꓪ ꓧꓪ ꓠꓬꓲꓸ ꓠꓬꓲ ꓟ ꓓꓳꓽ ꓔꓯ ꓮ ꓣꓳ ꓬꓰ ꓡꓲ ꓢꓴ ꓗꓪ ꓐꓰ ꓐꓯ ꓐꓶ ꓩꓴ ꓡ ꓥꓳ꓿ ꓓꓳꓽ ꓫꓵꓽ ꓕꓲ ꓠꓬ ꓟꓳꓽ ꓬꓳ ꓡꓳ ꓒꓱ ꓗꓪ ꓞꓹ ꓢꓯꓼ ꓑꓶꓸ ꓓꓴ ꓡꓲ ꓠꓬꓲ ꓬꓲ ꓘꓴꓽ ꓗꓪ ꓕꓲ ꓦ ꓣꓳ ꓟꓽ ꓞꓲ ꓫꓵꓻ ꓡꓰ ꓟ ꓓꓳ꓿ ꓓꓳꓽ ꓫꓵꓽ ꓠꓬꓲ ꓠꓬ ꓜꓻ ꓒꓴ ꓒꓴ ꓮꓽ ꓘꓶꓸ ꓠꓯꓸ ꓡ ꓔꓬ ꓟ ꓑꓶꓸ ꓓꓴ ꓐꓳ ꓔ ꓪꓴꓸ ꓡꓳ ꓒꓱ ꓗꓪ ꓔꓬ ꓟ ꓑ ꓫꓬꓼ ꓐꓴ ꓜꓽ ꓓꓴ ꓟꓽ ꓙꓳ ꓡꓰ ꓟ ꓑꓶꓸ ꓓꓴ ꓮꓽ ꓘꓶꓸ ꓫꓸ ꓔꓬ ꓟ ꓓꓳ꓿ ꓓꓳꓽ ꓫꓵꓽ ꓢ ꓠꓬ ꓡ ꓠꓹ ꓟ 23 ꓠꓬꓲ ꓗꓪ ꓐꓰ 25 ꓠꓬꓲ ꓬꓲ ꓘꓴꓽ ꓗꓪ ꓟꓶ ꓦ ꓜꓰꓼ ꓡ ꓓꓴ ꓙꓳˍ ꓟ ꓓꓳ꓿ ꓓꓳꓽ ꓫꓵꓽ ꓐꓴ ꓔꓯ ꓐꓯ ꓐꓶ ꓩꓴ ꓡ ꓥꓳ꓿ ꓟꓳꓽ ꓬꓳ ꓡꓳ ꓒꓱ ꓗꓪ ꓞꓹ ꓢꓯꓼ ꓑꓶꓸ ꓓꓴ ꓡꓲ ꓠꓬꓲ ꓬꓲ ꓘꓴꓽ ꓗꓪ ꓕꓲ ꓦ ꓣꓳ ꓟꓽ ꓞꓲ ꓫꓵꓻ ꓡꓰ ꓟ ꓓꓳ꓿ ꓢꓲ ꓗꓷ ꓗꓴꓷꓼ ꓫꓴ ꓟꓳꓽ ꓬꓳ ꓡꓳ ꓒꓱ ꓗꓪ ꓡꓳꓹ ꓬꓲ ꓟ 2024 ꓘꓳꓼ 5 ꓦ ꓟ 16 ꓠꓬꓲ ꓗꓪ ꓐꓰ 19 ꓠꓬꓲ ꓬꓲ ꓘꓴꓽ ꓗꓪ ꓞꓹ ꓢꓯꓼ ꓑꓶꓸ ꓓꓴ ꓑ ꓫꓬꓼ ꓕꓲ ꓦ ꓣꓳ ꓟꓽ ꓞꓲ ꓫꓵꓻ ꓡꓰꓳ ꓐꓰ ꓟꓳꓽ ꓬꓳ ꓡꓳ ꓒꓱ ꓗꓪ ꓟ ꓬꓲꓻ ꓙ ꓢꓴ ꓜꓴ ꓐꓴ ꓗꓪ ꓟ ꓙꓳ ꓪ ꓙꓳ ꓢꓴ ꓕꓲ ꓣꓳ ꓡꓰ ꓐꓯˍ ꓡꓳ ꓐꓰ ꓢꓷ ꓪˍ ꓡꓳ꓿ ꓕꓱ ꓡꓱ ꓞꓹ ꓢꓯꓼ ꓑꓶꓸ ꓓꓴ ꓫꓵꓻ ꓡꓰ ꓢꓴ ꓐꓴ ꓘꓴꓽ ꓠꓯꓸꓼ ꓗꓪ ꓠꓬ ꓜꓽ ꓠꓱ ꓜꓽ ꓐꓴ ꓗꓪ ꓟ ꓞꓳ ꓟꓳꓽ 105 ꓘꓳꓼ ꓛꓲ ꓥ ꓡꓳ ꓐꓰ ꓢꓷ ꓪˍ ꓡꓳ꓿ ꓟꓳꓽ ꓬꓳ ꓡꓳ ꓒꓱ ꓗꓪ ꓡꓳꓹ ꓬꓲ ꓟ 19 ꓠꓬꓲ ꓬꓲ ꓘꓴꓽ ꓗꓪ ꓫꓵꓻ ꓡꓰ ꓢꓴ 29 ꓣꓳ ꓙꓳ ꓗꓷ ꓟ ꓥ ꓡꓳ ꓐꓰ ꓬꓲꓻ ꓙ ꓢꓴ ꓜꓴ ꓐꓴ ꓡꓰ ꓐꓯˍ ꓡꓳ ꓐꓰ ꓢꓷ ꓪˍ ꓡꓳ꓿ ꓟꓳꓽ ꓬꓳ ꓡꓳ ꓒꓱ ꓗꓪ ꓮꓸ ꓔꓳꓸ ꓟꓽ ꓡ ꓟ ꓑꓶꓸ ꓓꓴ ꓞꓲꓼ ꓣꓳ ꓢꓴ ꓐꓴ ꓠꓻ ꓢꓴ ꓞꓲꓼ ꓟꓳꓽ ꓡꓰ ꓢꓴ ꓐꓴ ꓢꓯꓼ ꓦ ꓟꓽ ꓓ ꓢꓲ ꓫꓵꓻ ꓡꓰ ꓢꓴ ꓮꓽ ꓘꓶꓸ ꓟꓬꓽ ꓡ ꓔꓬ ꓟ ꓡꓰ ꓐꓰ ꓞꓹ ꓢꓯꓼ ꓑꓶꓸ ꓓꓴ ꓠꓻ ꓢꓲ ꓠꓯ ꓞꓲꓼ ꓦꓲ ꓗꓪ ꓠꓯ ꓞꓲꓼ ꓫꓬꓹ ꓔꓬ ꓢꓴ ꓥ ꓟꓲ ꓮ ꓟꓬꓹ ꓔꓬ ꓡꓳ ꓐꓰ ꓠꓯ ꓞꓲꓼ ꓟꓸ ꓒ ꓐꓴ ꓡꓰ ꓐꓯ ꓔ ꓡꓳ ꓐꓰ ꓢꓷ ꓪˍ ꓡꓳ꓿ ꓜꓻ ꓒꓴ ꓒꓴ ꓮꓽ ꓘꓶꓸ ꓠꓯꓸ ꓡ ꓔꓬ ꓟ ꓑꓶꓸ ꓓꓴ ꓐꓳ ꓔ ꓪꓴꓸ ꓡꓳ ꓒꓱ ꓗꓪ ꓑ ꓫꓬꓼ ꓐꓴ ꓜꓽ ꓓꓴ ꓟꓽ ꓙꓳ ꓮꓽ ꓘꓶꓸ ꓫꓸ ꓔꓬ ꓟ ꓓꓳ꓿ ꓜꓻ ꓒꓴ ꓒꓴ ꓮꓽ ꓘꓶꓸ ꓠꓯꓸ ꓡ ꓟ ꓡꓰ ꓐꓰ ꓪꓴꓻ ꓪ ꓠꓹ ꓟ ꓟꓽ ꓢ ꓟ ꓑꓶꓸ ꓓꓴ ꓐꓳ ꓔ ꓪꓴꓸ ꓡꓳ ꓒꓱ ꓗꓪ ꓟ ꓕꓲ ꓐꓱ ꓑ ꓫꓬꓼ ꓐꓴ ꓠꓬ ꓜꓽ ꓓꓴ ꓟꓽ ꓙꓳ ꓡꓰ ꓟ ꓑꓶꓸ ꓓꓴ ꓮꓽ ꓘꓶꓸ ꓫꓸ ꓔꓬ ꓡꓳ ꓐꓰ ꓢꓷ ꓪˍ ꓡꓳ꓿ ꓙ ꓖꓴ ꓑꓲꓸ ꓟꓶ ꓗꓷ ꓟ ꓗꓪ ꓐꓰ ꓪꓴꓸ ꓓꓴ ꓢꓲ ꓜꓻ ꓒꓴ ꓒꓴ ꓠꓯꓸ ꓡ ꓔꓬ ꓟ ꓑꓶꓸ ꓓꓴ ꓮ ꓟꓶ ꓠꓬ ꓟꓬꓽ ꓠꓬꓲ ꓬꓲ ꓒꓴ ꓠꓯꓸ ꓡ ꓔꓬ ꓟ ꓪꓴꓸ ꓠꓬꓲ ꓮꓽ ꓘꓶꓸ ꓫꓸ ꓔꓬ ꓡꓳ ꓐꓰ ꓑ ꓫꓬꓼ ꓕꓲ ꓣꓳ ꓡꓰ ꓐꓯˍ ꓡꓳ ꓐꓰ ꓢꓷ ꓪˍ ꓡꓳ꓿ ꓮ ꓟꓶ ꓠꓬ ꓜꓻ ꓒꓴ ꓥ ꓟꓲ ꓟꓽ ꓙꓳ ꓡꓰ ꓟ ꓑꓶꓸ ꓓꓴ ꓪꓴꓻ ꓜꓽ ꓠꓹ ꓟ ꓟꓲ ꓮꓽ ꓘꓶꓸ ꓫꓸ ꓔꓬ ꓡꓳ ꓐꓰ ꓢꓷ ꓪˍ ꓡꓳ꓿ ꓡꓴꓽ ꓟꓲ ꓒꓴ ꓕꓲ ꓟꓶ ꓕꓯ ꓢꓲ ꓮꓸ ꓠꓬꓲ ꓠꓳꓹ ꓠꓳ ꓙꓳ ꓗꓷ ꓛꓳ ꓗꓷ ꓡꓰ ꓪˍ ꓡꓳ꓿ ꓖꓳ ꓟ ꓑꓶꓸ ꓓꓴ ꓕꓲ ꓦꓲ ꓡ ꓞꓳ ꓟꓬ ꓢꓴ ꓠꓬ ꓜꓽ ꓓꓴ ꓟꓽ ꓡꓳ ꓕꓱ ꓡꓱ ꓫꓸ ꓔꓬ ꓡꓳ ꓐꓰ ꓢꓷ ꓪˍ ꓡꓳ꓿ ꓮ ꓟꓶ ꓠꓬ ꓜꓽ ꓓꓴ ꓟꓽ ꓙꓳ ꓫꓸ ꓔꓬ ꓢꓴ ꓑ ꓫꓬꓼ ꓕꓲ ꓦ ꓦꓲ ꓟꓽ ꓞꓲ ꓙꓳ ꓡꓰ ꓟ ꓥ ꓢꓲ ꓚꓵ ꓚꓵ ꓣꓱꓽ ꓔꓬ ꓢꓴ ꓐꓴ ꓔꓯ ꓬꓲꓻ ꓙ ꓢꓴ ꓜꓳ ꓐꓴ ꓡꓰ ꓞꓳ ꓦꓲ ꓥꓪꓽ ꓦ ꓦꓲ ꓟꓽ ꓞꓲ ꓔꓯ ꓢꓲ ꓡꓳ ꓐꓰ ꓣꓽ ꓢꓲ ꓐꓴ ꓡꓰ ꓬꓲꓻ ꓙ ꓡꓳ ꓐꓰ ꓑꓴ ꓔ ꓪꓴ ꓡꓳ ꓒꓱ ꓗꓪ ꓔꓬ ꓟ ꓑ ꓫꓬꓼ ꓕꓲ ꓣꓳ ꓡꓰ ꓐꓯˍ ꓡꓳ ꓐꓰ ꓢꓷ ꓪ ꓡꓳ꓿ ꓟꓶ ꓚꓲ ꓠꓽ ꓐꓰ ꓑꓴ ꓔ ꓪꓴ ꓙ ꓖꓴ ꓠꓬ 2024 ꓘꓳꓼ 3 ꓦ ꓟ ꓗꓪ ꓐꓰ ꓪꓴꓸ ꓔꓴ ꓢꓲ ꓙ ꓖꓴ ꓑꓲꓸ ꓟꓶ ꓗꓷ ꓟ ꓑꓶꓸ ꓓꓴ ꓜꓽ ꓓꓴ ꓓꓳꓻ ꓓꓴ ꓬꓲꓻ ꓜꓽ ꓬꓲꓻ ꓓꓳ ꓠꓹ ꓟ ꓮꓽ ꓘꓶꓸ ꓫꓸ ꓔꓬ ꓟ ꓥ ꓡꓳ ꓐꓰ ꓢꓷ ꓪ ꓡꓳ꓿ ꓡ ꓠꓹ ꓟ 23 ꓠꓬꓲ ꓗꓪ ꓐꓰ 25 ꓠꓬꓲ ꓗꓪ ꓛꓲ ꓟꓶ ꓦ ꓜꓰꓼ ꓡ ꓓꓴ ꓙꓳˍ ꓟ ꓓꓳ꓿ ꓡ ꓠꓹ ꓟ 2024 ꓘꓳꓼ 5 ꓦ ꓟ 23 ꓠꓬꓲ ꓗꓪ ꓐꓰ 25 ꓠꓬꓲ ꓗꓪ ꓛꓲ ꓬꓰ ꓗꓳ ꓗꓴꓷꓼ ꓫꓴ ꓐꓰ ꓠꓱꓸ ꓐꓰ ꓗꓴꓷꓼ ꓫꓴ ꓗꓪ ꓟꓶ ꓦ ꓜꓰꓼ ꓙꓲ ꓙꓰ ꓙꓲ ꓡ ꓓꓴ ꓙꓳˍ ꓡꓳ ꓐꓰ ꓟꓴ ꓘꓴ ꓚꓱꓹ ꓔꓯ ꓟꓳꓼ ꓢꓷꓸ ꓠꓲꓹ ꓙꓳ ꓢꓴ ꓐꓴ ꓡꓰ ꓐꓯ ꓔ ꓡꓳ ꓐꓰ ꓢꓷ ꓪ ꓡꓳ꓿ ꓖꓳ ꓟ ꓡꓰ ꓐꓰ ꓟꓽ ꓞꓲ ꓕꓱ ꓕꓲ ꓠꓽ ꓬꓲ ꓘꓴ ꓗꓪ ꓮꓲ ꓬꓰ ꓪꓴ ꓓꓰ ꓐꓰ ꓟꓴ ꓗꓴꓷꓼ ꓫꓴ ꓗꓪ ꓥ ꓟꓲ ꓟꓶ ꓦ ꓜꓰꓼ ꓙꓲ ꓙꓰ ꓙꓲ ꓡ ꓓꓴ ꓙꓳˍ ꓡꓳ ꓐꓰ ꓟꓴ ꓘꓴ ꓚꓱꓹ ꓔꓯ ꓟꓳꓼ ꓢꓷꓸ ꓠꓲꓹ ꓙꓳ ꓢꓴ ꓐꓴ ꓡꓰ ꓐꓯ ꓔ ꓡꓳ ꓐꓰ ꓢꓷ ꓪ ꓡꓳ꓿ ꓠꓽ ꓡꓳ ꓘꓳ ꓢꓲ ꓐꓽ ꓙꓲ ꓡꓰ ꓫꓸ ꓟꓳ ꓪ꓿ ꓮꓽ ꓙꓵ ꓢꓴ ꓧꓪ ꓧꓪ꓿ ꓥꓪ ꓠꓬ ꓚꓬꓴ ꓢꓲ ꓓꓽ ꓠꓽ ꓣꓳ ꓟ ꓥ ꓡꓳ꓿